ꓮ ꓖ ꓟꓲ ꓗꓳ ꓟꓲ ꓥꓪ ꓠꓲꓹ ꓟ ꓘꓴ ꓗꓪ ꓮ ꓔꓯ ꓟꓲ ꓢꓲ ꓙꓬ ꓔꓬ ꓡꓳ꓿ ꓮ ꓖ ꓟꓲ ꓠꓲ ꓛꓲ ꓐꓬ ꓟ ꓗꓳ ꓟꓲ ꓔꓯ ꓪ ꓔꓲ ꓞꓹ ꓟ ꓗꓳ ꓟꓲ ꓔꓯ ꓥꓪ ꓠꓲꓹ ꓟ ꓗꓪ ꓢꓲ ꓡꓲ ꓗ ꓚꓰ ꓮ ꓔꓯ ꓟꓲ ꓮ ꓡꓲ ꓟꓲ ꓗꓪ ꓐꓰ ꓬꓰ ꓟꓲ ꓮ ꓟꓶ ꓤ ꓟꓶ ꓫꓵ ꓡꓰ ꓟꓲ ꓮ ꓖ ꓟꓲ ꓠꓬ ꓮ ꓕꓯ ꓥ ꓟꓲ ꓓꓳ ꓞꓹ ꓔꓬ꓿ ꓮ ꓖ ꓟꓲ ꓗꓳ ꓟꓲ ꓥꓪ ꓠꓲꓹ ꓟ ꓘꓴ ꓗꓪ ꓮ ꓔꓯ ꓟꓲ ꓓꓽ ꓬꓰ ꓡꓳ꓿ ꓮ ꓖ ꓟꓲ ꓟꓲ ꓙꓲ ꓙꓲ ꓟꓽ ꓧꓪ ꓫꓵ ꓠꓲ ꓞꓳ ꓟꓳ ꓟꓳ ꓡ ꓚ ꓓꓳ ꓢꓴ ꓟ꓿ ꓫꓸ ꓟꓳ꓿ ꓧꓶ ꓠꓲ ꓟꓽ ꓖꓬ ꓠꓯ ꓬꓲ ꓞꓹ ꓢꓲ ꓠꓲ꓿ ꓫꓸ ꓟꓳ꓿ ꓥ ꓤ ꓟꓶ ꓬꓲ ꓤ ꓤ ꓟ ꓔꓯ ꓮ ꓚꓲ ꓐꓲ ꓐꓳ ꓟ ꓥ ꓕ ꓐꓳ ꓬꓲ ꓟ ꓔꓯ ꓠꓬ ꓙꓳ ꓤ ꓬꓰ ꓐꓯ ꓥ ꓤ ꓟ꓿ ꓮ ꓡꓳ ꓓꓰ ꓕꓳ ꓤ ꓡꓳ꓿ ꓠꓬꓲ ꓫꓵ ꓮ ꓗꓪ꓿ ꓗꓪ ꓮ ꓫꓵ ꓠꓬ ꓥ꓿ ꓡ ꓘꓶꓽ ꓤ ꓫꓬꓹ ꓠꓬ ꓐꓳ꓿ ꓮ ꓟ ꓟꓲ ꓚꓬ ꓛꓲ ꓡ ꓫꓬꓹ ꓠꓬꓲ ꓚꓰ ꓠ ꓔ ꓠꓯ꓿ ꓤ ꓟ ꓡꓰ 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 ꓪ ꓪ ꓞꓲ ꓠꓬ꓿ ꓤ ꓟ ꓠꓽ ꓤ ꓓꓴ ꓔꓬ ꓪ ꓪꓴ-ꓢ ꓠꓲ ꓙ ꓠꓲ ꓮ ꓘꓶꓸ ꓔꓬ ꓟ ꓪ ꓖꓶ ꓠꓲ ꓫꓵꓽ ꓦ ꓐꓳ ꓫꓴ ꓪ꓿ ꓠꓻ ꓛꓲ꓾ ꓮ ꓪ ꓠꓻ ꓛꓲ ꓡꓰ꓿ ꓳ ꓠꓻ ꓛꓲ ꓔꓯ ꓗꓪ ꓮ ꓤ ꓚ ꓠꓬ ꓥ ꓤ ꓟꓶ ꓠꓻ ꓛꓲ꓿ ꓦ꓿ ꓠꓻ ꓛꓲ ꓒꓯꓹ ꓔꓯ ꓡꓳ ꓟ ꓔꓯ ꓗꓪ꓿ ꓥ ꓕꓲ ꓢꓸ ꓡꓰ ꓤ ꓧꓪ ꓙꓳ꓿ ꓮ ꓟ ꓢꓸ ꓡꓰ ꓠꓬꓲ ꓡ꓿ ꓮ ꓟ ꓡꓰ ꓟꓯꓼ ꓓꓳ ꓡꓰ ꓚꓲ ꓚꓲ ꓧꓪ ꓡꓰ ꓐ ꓗꓹ ꓕꓲ ꓟ ꓟꓳꓸ ꓡꓰ ꓢꓲ ꓠꓬ ꓟꓳꓸ ꓗꓷ ꓐ꓿ ꓮ ꓚꓲ ꓡꓳ ꓡꓳ꓿ ꓡꓳ ꓡꓳ ꓢꓲ ꓚꓲ ꓧꓪ ꓡꓳ꓿ ꓡꓯ ꓐꓳ꓿ ꓰ ꓠꓹ ꓠꓹ꓿ ꓡꓯ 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 ꓡꓯ꓿ ꓮ ꓗꓪ ꓡ ꓪꓰ꓿ ꓮ ꓠꓬꓲ ꓮ ꓠꓬꓲ ꓙꓳ ꓙꓳ ꓙꓳ꓿ ꓠꓬꓲ ꓙꓳ ꓥ꓿ ꓮ ꓠꓬꓲ ꓙꓳ ꓥ ꓟ ꓟꓳ ꓮ꓿ ꓠꓬꓲ ꓔꓲ ꓫꓵ ꓐꓯ ꓙꓳ ꓐꓯ ꓡ ꓥ꓿ ꓮ ꓫꓵ꓿ ꓮ ꓫꓵ ꓥ ꓠꓲ ꓐꓯ ꓦ ꓥ ꓠꓲ ꓥ ꓐꓯ ꓡ꓿ ꓮ ꓫꓵ ꓮ ꓫꓵ ꓐꓯ ꓦ꓿ ꓮ ꓐꓴ꓾ ꓥ ꓔꓯ ꓠꓲꓹ ꓠꓴ ꓛꓳ ꓒꓯꓹ ꓔꓲ ꓣꓳ ꓢꓪꓽ ꓖꓶ ꓡꓯ ꓐꓯ ꓦ ꓥ ꓠꓯ꓿ ꓮ ꓠꓲ ꓟ ꓓ ꓣꓳ ꓗ ꓕꓲ ꓠꓹ ꓕꓲ ꓕꓲ ꓘꓹ ꓠꓬꓲ ꓢꓲ ꓪꓴꓽ ꓡ ꓛꓳ ꓒꓯꓹ ꓙꓳ ꓙꓳ ꓓ ꓗ ꓮ ꓠꓲ ꓡꓯ꓿ ꓮ ꓕꓲ ꓠꓹ ꓕꓲ ꓠꓬꓲ ꓥ ꓛꓳ ꓒꓯꓹ ꓟ ꓡꓰ ꓐꓱ ꓫꓵ ꓟ ꓥ ꓐꓳ꓿ ꓥ ꓟ ꓔꓯ ꓥ ꓐꓯ ꓦ ꓥ ꓠꓯ꓾ ꓥ ꓡꓰ ꓥ ꓐꓯ ꓦ ꓥ ꓠꓯ꓿ ꓠꓴ ꓠꓯ ꓛꓳ ꓒꓯꓹ ꓔꓯ ꓢ ꓙꓳ ꓠꓴ ꓥ ꓠꓲ ꓟ ꓘꓪ ꓫꓵ ꓠꓬꓲ ꓖꓴ ꓟ ꓙꓳ ꓥ꓿ ꓥ ꓙ ꓟꓶ ꓦ ꓦꓯ꓿ ꓥ ꓥ ꓐꓳ ꓥ꓿ ꓮ ꓟ ꓠꓽ ꓔꓯ ꓕꓽ ꓠꓲ ꓗꓹ ꓐꓱ ꓫꓵ ꓟ ꓥ ꓪꓴꓽ ꓚ ꓚ ꓚ ꓚ ꓐꓱ ꓬꓰ ꓪꓴꓽ꓿ ꓢꓯꓼ ꓬꓰ ꓠꓲꓹ ꓢꓲ ꓡꓳ ꓥ ꓥ꓿ ꓥ ꓚꓲ ꓒꓲ ꓙꓽ ꓟ ꓢꓲ ꓡꓳ꓿ ꓚꓲ ꓒꓲ ꓙꓽ ꓖꓴ ꓟ ꓙꓽ ꓖꓴ ꓔꓲ ꓫꓬ ꓘꓰ ꓥ ꓐ ꓐ ꓬꓲ ꓓꓯ ꓘꓴ ꓪ ꓥ ꓬꓲ ꓣꓳ ꓓ ꓓꓯ꓿ ꓡꓯ ꓠꓲ ꓢꓲ ꓮ ꓠꓲ ꓠꓲ ꓜꓳ ꓠꓲ ꓪ ꓓ꓿ ꓥ ꓤ ꓟꓶ ꓐꓴ ꓦ ꓠꓬꓲ ꓢꓲ ꓔꓲ ꓗꓪ ꓔꓲ ꓥꓳ ꓢ ꓠꓲ ꓥ꓿ ꓮ ꓠꓯ ꓠꓴ ꓜꓲ ꓜꓳ ꓔ ꓠꓽ ꓕꓽ ꓟ ꓛꓬ ꓐꓯ ꓡꓳ꓿ ꓮ ꓠꓯ ꓠꓬꓲ ꓓꓵꓽ ꓖꓶ ꓚꓰ ꓖꓶ ꓪ ꓙꓳ ꓠꓬꓲ ꓪ ꓙꓳ ꓠꓽ ꓜꓳ ꓔ ꓥꓳ ꓔꓯ ꓖꓶ ꓠꓴ ꓜꓲ ꓢꓴ ꓤ ꓠꓯ ꓮ ꓟꓲ ꓣꓳ ꓢꓴ ꓕꓲ ꓗꓪ ꓔ ꓠꓽ ꓥꓪ ꓠꓽ ꓠꓽ ꓗꓪ ꓟ ꓢꓲ ꓫꓬ ꓮ ꓡꓳ ꓢꓴ ꓡꓳ ꓐꓯ ꓠꓽ ꓟ ꓢꓯꓼ ꓔꓯ ꓠꓽ ꓥꓳ ꓐꓯ ꓥꓳ ꓥ ꓮꓲ ꓔꓯ ꓥꓳ ꓡꓯ ꓡꓯ ꓙꓳ ꓠꓬꓲ ꓟ ꓓꓳ꓿ ꓠꓴ ꓜꓳ ꓥ ꓤ ꓟ ꓓꓳ ꓠꓴ ꓜꓳ꓿ ꓠꓽ ꓒꓵꓽ ꓔꓲ ꓙ ꓡ ꓠꓬ ꓘꓶꓸ ꓜꓳ ꓟ ꓠꓬꓲ ꓟꓬ꓿ ꓥꓪ ꓐꓹ ꓥ ꓟꓯꓼ ꓔꓴ ꓔꓲ ꓙ ꓡ ꓘꓪ ꓟ ꓟꓲ ꓟꓲ ꓠꓽ꓿ ꓥ ꓡꓯ ꓥ ꓥ꓿ ꓮ ꓟ ꓠꓴ ꓜꓳ ꓔꓯ ꓢꓯꓼ ꓕꓲ ꓘꓶꓽ ꓖꓴ ꓠꓲꓹ ꓫꓸ ꓦ ꓪꓴ꓿ ꓮ ꓪꓴ ꓢꓯꓼ ꓕꓲ ꓘꓶꓽ ꓖꓴ ꓠꓲꓹ ꓫꓸ ꓓꓴ ꓟ ꓠꓽ ꓠꓲ ꓜꓳ ꓓꓻ ꓔꓯ ꓖꓶ ꓠꓲ ꓟꓽ ꓥ ꓠꓯ ꓕꓽ ꓙ ꓟꓶ ꓖꓳ꓿ ꓬꓲ ꓖꓶ ꓠꓲ ꓮꓽ ꓘꓶꓸ ꓡꓰ ꓞꓳ ꓙꓲ ꓕꓲ ꓪꓴ ꓥ꓿ ꓬꓲ ꓮ ꓟꓶ ꓮ ꓔꓲ ꓤ ꓪꓴ ꓡꓰ ꓔ ꓐꓴ ꓗꓳ ꓐꓴ ꓙ ꓠꓴ ꓜꓳ ꓙ ꓟꓶ ꓠ ꓔ ꓓꓴ ꓠꓯ ꓬꓲ ꓠꓬꓲ ꓟ ꓠꓹ ꓠꓹ ꓐꓱ ꓬꓲ ꓠꓽ ꓠꓲ ꓪꓴꓽ ꓡ ꓟ ꓡ ꓠꓹ ꓡꓰ ꓟꓲꓸ ꓙꓬ ꓗꓪ ꓙꓽ ꓟꓶ ꓢꓯꓸ ꓠꓽ ꓠꓲ ꓬꓲ ꓐꓽ ꓬꓲ ꓛꓲ ꓘꓶꓸ ꓢꓯꓼ ꓕꓲ ꓠꓬꓲ ꓫꓬ ꓟ ꓑꓶꓸ ꓓꓴ ꓠꓬꓲ ꓟꓲꓸ ꓙꓬ ꓗꓪ ꓠꓲ ꓪꓴꓸ ꓡꓰ ꓕꓽ ꓐꓯ ꓪꓰ ꓝꓲ ꓠꓯꓸ ꓥ꓿ ꓥ ꓡꓯ ꓥ ꓡꓯ ꓪꓳ꓿ ꓥ ꓡꓯ ꓥ ꓡꓯ ꓐꓰ ꓢꓲ ꓠꓬ ꓟ ꓕꓲ ꓧꓶꓸ ꓗꓪ ꓜꓲ ꓕꓲ ꓕꓲ ꓒꓴ ꓕꓲ ꓒꓴ ꓖꓲ ꓙꓱ ꓟꓳ ꓪ ꓢꓲ ꓥ꓿ ꓠꓴ ꓪꓽ ꓜꓲ ꓮꓽ ꓙꓵ ꓔꓯ ꓕꓲ ꓙꓳ ꓟꓶ ꓩ ꓠꓲ꓿ ꓥ ꓜꓽ ꓟꓽ ꓛꓲ ꓮꓽ ꓟꓲ ꓠꓽ ꓬꓲ ꓛꓳꓽ ꓒꓯꓹ ꓐꓴ ꓬꓲ ꓔꓯ ꓢꓴ ꓙꓳ ꓧꓪ ꓓꓴ ꓢꓲ ꓪꓴꓸ ꓡꓳꓹ ꓫꓬꓼ ꓐꓴ ꓟꓽ ꓛꓲ꓿ ꓥ ꓜꓽ ꓟꓶ ꓠꓴ ꓖꓶ ꓠꓲ ꓠꓽ ꓪꓴꓸ ꓐꓯ ꓘꓶ ꓠ ꓠꓹ ꓢꓲ ꓠꓬꓲ ꓜꓽ ꓟꓳ ꓙꓲꓽ ꓙꓳ ꓟ ꓗꓪ ꓜꓽ ꓟꓳ ꓠꓯ꓿ ꓥ ꓤ ꓓꓲ ꓤ ꓠꓴ ꓠꓬꓲ ꓟꓽ ꓘꓶꓸ ꓠꓲꓹ ꓟ ꓫꓸ ꓬꓲ ꓛꓳ ꓥ꓿ ꓥ ꓠꓬꓲ ꓟ ꓤ ꓥ ꓘꓶꓸ ꓠꓲ ꓟ ꓫꓬꓹ ꓬꓰ ꓚꓰ꓿ ꓮ ꓬꓲ ꓠꓽ ꓠꓴ ꓔꓯ ꓠꓲ ꓙꓳ ꓜꓲ ꓫꓵ ꓟ ꓥ꓿